ꓕꓲ ꓟꓴ ꓡꓰ ꓕꓲ ꓟꓴ ꓗꓪ ꓔꓬ ꓟ ꓬꓲꓼ ꓤ ꓠꓬꓲ ꓤ ꓐꓴ ꓧꓪ ꓧꓪ ꓠꓬꓲꓸ ꓠꓬꓲ ꓔꓯ ꓥ ꓟꓲ ꓪꓴ-ꓢ ꓐꓯ ꓘꓶ ꓔꓯ ꓣꓳ ꓠ ꓠꓹ ꓢꓲ ꓛꓳ ꓙꓳ ꓓꓴ ꓬꓲ ꓡꓯ꓿ ꓟ-ꓘꓳ ꓕꓶ 10 ꓕꓱ 17 ꓝꓲꓸˍ ꓐꓰ 27 ꓝꓲꓸ ꓗꓪ ꓛꓲ ꓠ ꓠꓹ ꓡꓯ꓿ ꓬꓰ-ꓢꓴ ꓓꓳ ꓙꓰˍ ꓐꓰ ꓬꓲ ꓕꓯ ꓡ ꓞꓳ ꓕꓲ ꓣꓳ ꓬꓲ ꓔꓬ ꓗꓪ ꓔꓷꓹ ꓡ ꓢꓲ ꓞꓲ ꓚꓵꓸ ꓖꓶ ꓢꓲ ꓠꓬꓲ ꓙꓲˍ ꓟ ꓟꓸ ꓒꓽꓳ ꓕꓲ ꓞꓲꓼ ꓕꓲ ꓑ ꓟ ꓢꓯꓼ ꓟꓬ ꓟꓶ ꓠꓹ ꓟ ꓥꓪ ꓮꓸ ꓫꓵ ꓬꓰ ꓠꓯꓸ ꓡ ꓐꓰ ꓠ ꓠꓬꓲˍ ꓡꓳ꓿ ꓬꓰ-ꓢꓴ ꓡꓰ ꓬꓲ ꓔꓯ ꓠꓴ ꓮꓸ ꓫꓵ ꓪꓴꓸ ꓠꓬꓲ ꓥꓪ ꓔꓯ ꓙꓲˍ ꓟ ꓐꓰ ꓩꓴˍ ꓡ꓿ ꓪꓴ-ꓢ ꓬꓲ ꓕꓲ ꓣꓳˍ ꓡꓰ ꓟꓽ ꓥ ꓠꓬ ꓙꓲˍ ꓟ ꓠꓱꓸ ꓐꓯꓼ ꓟꓽ ꓙꓳ꓿ ꓕꓴ ꓪꓽ ꓗꓪ ꓞꓳ ꓤ ꓕꓽ ꓢꓰꓼ ꓒꓯꓼ ꓛꓳꓽ ꓕꓽ ꓧꓪ ꓕꓽ ꓘꓴꓽ ꓕꓽ ꓠꓯ ꓟꓽ ꓓꓵꓽˍ ꓟ ꓢꓷꓸ ꓙ ꓟꓳ ꓙ ꓢꓴ ꓕꓽ ꓬꓰ ꓕꓽ ꓗꓶꓸ ꓤ ꓠꓴ ꓮꓽ ꓐꓽ ꓮ ꓟ ꓔꓯ ꓒꓴꓽ ꓓꓻˍ ꓟ ꓠꓴ ꓢꓷꓸˍ ꓡꓳ ꓐꓯ ꓖꓶˍ ꓡꓳ꓿ ꓖꓳ ꓕꓯ ꓬꓲ ꓡꓰ ꓬꓰ-ꓢꓴ ꓔꓯ ꓟꓸ ꓒꓽꓳ ꓕꓱ ꓟꓬ ꓫꓵꓽ ꓮꓽ ꓙꓵ ꓠꓬ ꓥꓪ ꓤ ꓠꓱ ꓤ ꓕꓯ ꓡꓰ ꓛꓳ ꓔꓬ ꓥꓳ ꓐꓯˍ ꓡꓳ꓿ ꓬꓰ-ꓢꓴ ꓠꓬ ꓠꓴ ꓠꓲꓹ ꓡꓰ ꓬꓲ ꓔꓯ ꓡꓳꓸ ꓔ ꓢꓲ ꓖꓳ ꓡꓱ ꓥ ꓟꓲ ꓠꓴ ꓠꓽ ꓕꓲ ꓫꓵꓽ ꓛꓸ ꓢꓯꓼ ꓡꓳ꓿ ꓙꓲ ꓠꓴ ꓙꓳˍ ꓟ ꓮꓽ ꓙꓵ ꓪꓴꓽ ꓗꓷ ꓢꓲ ꓞꓳ ꓫꓸ ꓔꓯ ꓖꓶ ꓗꓷ꓿ ꓖꓳ ꓡꓱ ꓠꓬ ꓠꓴ ꓠꓽ ꓟꓴꓽ ꓗꓪ ꓕꓲ ꓢꓲ ꓗꓪ ꓒꓴꓽ ꓖꓶ ꓙꓳˍ ꓥꓳ꓿ ꓖꓳ ꓡꓱ ꓢꓲ ꓥꓪ ꓔꓯ ꓛꓳ ꓡꓯ ꓐꓯ ꓖꓶˍ ꓡꓳ꓿ ꓡ ꓞꓳ ꓖꓳ ꓟ ꓠꓬ ꓕꓳ ꓐꓳ ꓥ ꓠꓬꓲ ꓬꓰ-ꓢꓴ ꓡꓰ ꓐꓯˍ ꓟ ꓔꓯ ꓑ ꓙꓽ ꓗꓷ ꓠꓬ ꓬꓲ ꓒꓬꓱꓽ ꓑꓶꓸ ꓡꓰ ꓢꓲ ꓠꓲꓹ ꓟ ꓫꓸ ꓫꓸ ꓐꓰ ꓙꓰ ꓗꓷꓳ꓿ ꓬꓰ-ꓢꓴ ꓠꓬ ꓙꓳ ꓡꓳ ꓐꓰ ꓡꓳꓸ ꓢꓲ ꓬꓲ ꓙꓳꓽ ꓐꓯ ꓐꓴ ꓔꓯ ꓒꓴ ꓙꓳ ꓫꓵꓻ ꓙꓳ ꓢꓴ ꓠꓬ ꓪꓴ-ꓢ ꓗꓴꓷꓼ ꓗꓪ ꓮꓽ ꓘꓶꓸ ꓓꓴ ꓡꓰ ꓫꓸ ꓡꓳ ꓐꓯˍ ꓡꓳ꓿ ꓙꓳꓽ ꓐꓯ ꓐꓴ ꓠꓬ ꓬꓲ ꓐꓯ ꓘꓶꓽ ꓔꓯ ꓓꓴꓽ ꓙꓽ ꓟꓶˍ ꓡꓳ꓿ ꓖꓳ ꓡꓱ ꓥ ꓟꓲ ꓬꓰ-ꓢꓴ ꓡꓰ ꓬꓲ ꓪꓽ ꓔꓯ ꓤ ꓠꓱ ꓐꓳ ꓒꓴ ꓤ ꓫꓵꓻ ꓤ ꓔꓯ ꓦ ꓡꓱ ꓢꓴ ꓠꓽ ꓪꓴ-ꓢ ꓗꓴꓷꓼ ꓗꓪ ꓓꓴ ꓡꓰ ꓠꓹ ꓟ ꓮꓽ ꓘꓶꓸ ꓫꓸ ꓡꓳ꓿ ꓞꓳ ꓐꓳ ꓕꓲ ꓣꓳ ꓪꓴ-ꓢ ꓗꓴꓷꓼ ꓗꓪ ꓓꓴ ꓡꓰ ꓠꓹ ꓟ ꓠꓬ ꓡꓳ ꓕꓳ ꓕꓲ ꓘꓹ ꓪꓴꓽ ꓠꓹ ꓗ ꓗꓪ ꓙꓽ ꓙꓰ ꓠꓹ ꓟ ꓢꓶꓸ ꓟꓽ ꓞꓲ ꓫꓸ ꓡꓳ ꓐꓯˍ ꓡꓳ꓿ ꓖꓳ ꓡꓱ ꓠꓬ ꓬꓲ ꓪꓽ ꓠꓽ ꓮꓽ ꓘꓶꓸ ꓓꓴꓽ ꓙꓽ ꓟꓶ ꓡꓰ ꓢꓲ ꓬꓲ ꓔꓯ ꓖꓳ ꓡꓱ ꓥ ꓠꓬ ꓮꓽ ꓟ ꓚꓷꓹ ꓟꓶ ꓓꓻ ꓢꓰꓽ ꓐꓯˍ ꓡꓳ꓿ ꓖꓳ ꓕꓯ ꓬꓰ-ꓢꓴ ꓠꓬ ꓬꓲ ꓪꓽ ꓔꓯ ꓡꓳꓸ ꓔ ꓢꓲ ꓞꓳ ꓤ ꓠꓬ ꓟꓽ ꓐ ꓡ꓾ ꓪꓴ-ꓢ ꓠꓽ ꓐ ꓡ ꓡꓳ꓿ ꓪꓴ-ꓢ ꓠꓬ ꓮꓸ ꓫꓵˍ ꓟꓲ ꓐ ꓡ ꓡꓳ ꓐꓯˍ ꓡꓳ꓿ ꓕꓱ ꓟꓸ ꓟꓲ ꓝꓲꓸ ꓗꓪ ꓐꓰ ꓐꓯ ꓔ ꓟ ꓕꓲ ꓞꓲꓼ ꓕꓲ ꓑ ꓟ ꓢꓯꓼ ꓟꓬ ꓟꓶ ꓠꓹ ꓟ ꓥꓪ ꓮꓸ ꓫꓵ ꓬꓰ ꓠꓯꓸ ꓡ ꓐꓯˍ ꓟ ꓥ ꓪ꓿ ꓙꓲ-ꓢꓴ ꓢꓲ ꓤ ꓐꓴ ꓮꓽ ꓙꓵ ꓢꓴ ꓠꓬ ꓢꓶꓸ ꓔ ꓟ ꓥ ꓡꓳ꓿ ꓖꓳ ꓡꓱ ꓐꓰ ꓥ ꓟꓲ ꓛꓳ ꓟꓽ ꓐ ꓡ꓿ ꓮꓸ ꓫꓵ ꓪꓴꓸ ꓠꓬꓲ ꓥ ꓐꓯ ꓠꓬ ꓣꓳ ꓮꓽ ꓙꓵ ꓠꓬ ꓟꓽ ꓐꓲ ꓜꓲ ꓢꓶ ꓮ ꓕꓯꓽ ꓟꓲ ꓝꓴꓲ ꓠꓯꓸꓼ ꓗꓪ ꓐꓲ ꓞꓹ ꓟ ꓪꓴꓸ ꓠꓬꓲ ꓥ ꓡꓳ꓿ ꓖꓳ ꓡꓱ ꓠꓬꓲ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓢꓲ ꓒꓽ ꓪꓴ-ꓢ ꓔꓯ ꓪꓽ ꓪꓴꓽ ꓘꓳꓹ ꓠ ꓗꓹ ꓡꓳ꓿ ꓬꓰ-ꓢꓴ ꓡꓰ ꓞꓳ ꓤ ꓠꓽ ꓬꓰ ꓟꓽ ꓐ ꓡ ꓟꓲ ꓪꓴ-ꓢ ꓠꓽ ꓐ ꓡ ꓡꓳ꓿ ꓮ ꓡꓲꓳ ꓐꓯ ꓠꓬ ꓪꓴ-ꓢ ꓠꓬ ꓮꓸ ꓫꓵˍ ꓟꓲ ꓬꓰ ꓐ ꓡ ꓡꓳ ꓐꓯˍ ꓟ ꓡꓰ ꓐꓰ ꓪꓴ-ꓢ ꓔꓯ ꓣꓳ ꓠꓲꓹ ꓟ ꓠꓯꓸꓼ ꓗꓪ ꓚꓵ ꓔ ꓢꓲ ꓪꓴ-ꓢ ꓐꓲ ꓕꓲ ꓛꓳ ꓣꓳ ꓢꓯꓸ ꓔꓬ ꓠ ꓗꓹ ꓟ ꓥ ꓪ꓿ ꓖꓳ ꓕꓯ ꓢꓲ ꓕꓲ ꓞꓲꓼ ꓕꓲ ꓑ ꓟ ꓢꓯꓼ ꓟꓬ ꓗꓪ ꓛꓲ ꓬꓰ ꓐ ꓡ ꓡꓳ꓿ ꓪꓴ-ꓢ ꓐꓲ ꓟꓽ ꓥ ꓠꓬ ꓛꓲ ꓬꓰ ꓟꓽ ꓐ ꓡ꓿ ꓮ ꓡꓲꓳ ꓐꓯ ꓠꓬ ꓬꓲ ꓠꓽ ꓮꓽ ꓙꓵ ꓟ ꓕꓯ ꓢꓲ ꓪꓽˍ ꓟ ꓪꓴ-ꓢ ꓥ ꓟ ꓪꓴꓸ ꓠꓬꓲ ꓥ ꓡꓳ꓿ ꓮꓽ ꓙꓵ ꓢꓴ ꓕꓯ ꓢꓲ ꓗꓪ ꓪꓴ-ꓢ ꓶꓼ ꓥꓳ ꓙꓱꓽ ꓖꓶ ꓝꓲ꓿